ꓣꓳ ꓠꓬꓲ ꓠꓬꓲ ꓕꓲ ꓠꓬ ꓘꓹ ꓗꓴ ꓓꓴ ꓞꓳ ꓦꓬꓻ ꓘꓳ ꓙꓳ ꓐꓴ ꓡꓰ ꓐꓯ ꓓꓽ ꓟ ꓗꓪ ꓶꓻ ꓟ ꓠꓶꓽ ꓟ ꓗꓪ ꓐꓰ ꓮꓽ ꓟꓬꓹ ꓕꓱ ꓡꓱ ꓢꓯꓼ ꓖꓶ ꓡ ꓓꓵ ꓛꓲ ꓖꓶ ꓡ ꓟ ꓑꓶꓸ ꓓꓴ ꓮꓽ ꓘꓶꓸ ꓫꓸ ꓟꓳ ꓐꓯ ꓐꓯ ꓠꓲꓹ ꓫꓵˍ ꓡꓳ꓿ ꓮ ꓟꓶ ꓬꓰ ꓥꓳ ꓗꓪ ꓐꓰ ꓟꓳꓸ ꓗꓴ ꓗꓪ ꓐꓰ ꓒ ꓗꓸ ꓗꓪ ꓐꓰ ꓢꓲ ꓓꓳ ꓮꓽ ꓘꓶꓸ ꓶꓻ ꓟ ꓗꓪ ꓐꓰ ꓕꓱ ꓡꓱ ꓛꓲ ꓖꓶ ꓡ ꓟ ꓢꓯꓼ ꓕꓲ ꓢꓲ ꓡ ꓖꓶ ꓟ ꓑꓶꓸ ꓓꓴ ꓮꓽ ꓘꓶꓸ ꓫꓸ ꓟꓳ꓿ ꓮ ꓟꓶ ꓮꓽ ꓘꓶꓸ ꓠꓲꓹ ꓠꓵ ꓟ ꓣꓳ ꓬꓰ ꓥꓳ ꓗꓪ ꓐꓰ ꓛꓲ ꓡ ꓟ ꓟꓸ ꓒ ꓓꓽ ꓟ ꓔꓳ ꓔ ꓪꓴ ꓡꓰ ꓔꓯ ꓥ ꓟꓲ ꓕꓲ ꓕꓶꓻ ꓟꓲ ꓢꓯꓸ ꓖꓶ ꓠꓲꓹ ꓫꓵˍ ꓡꓳ꓿ ꓟꓸ ꓒ ꓕꓲ ꓐꓹ ꓡ ꓠꓬꓲ ꓔꓴ ꓖꓶ ꓙ ꓡꓯ ꓐꓰ ꓟꓸ ꓒ ꓕꓲ ꓕꓲ ꓛꓲ ꓪ ꓔꓬ ꓡꓳ ꓐꓰ ꓟꓸ ꓒ ꓫꓸ ꓟꓳ ꓠꓬꓲ ꓕꓲ ꓐꓹ ꓡ ꓠꓬꓲ ꓔꓴ ꓖꓶ ꓙ ꓡꓯ ꓐꓰ ꓟꓸ ꓒ ꓓꓽ ꓟ ꓔꓳ ꓔ ꓪꓴ ꓡꓰ ꓥ ꓡꓳ ꓐꓰ ꓠꓬ ꓗꓴ ꓙꓴ ꓐꓴ ꓡꓰ ꓑꓮꓲ ꓗꓪ ꓕꓱ ꓡꓱ ꓐꓰ ꓠꓬꓲ ꓢꓯꓼ ꓖꓶ ꓛꓲ ꓡ ꓟ ꓑꓶꓸ ꓓꓴ ꓮꓽ ꓘꓶꓸ ꓫꓸ ꓟꓳ ꓐꓰ ꓡꓰ ꓫꓸ ꓟꓳ ꓠꓲꓹ ꓫꓵˍ ꓡꓳ꓿ ꓮ ꓟꓶ ꓣꓱꓽ ꓙꓱ ꓠꓬ ꓣꓳ ꓠꓬꓲꓸ ꓠꓬꓲ ꓪꓽ ꓘꓴ ꓜꓲ ꓓꓴ ꓓꓽ ꓟ ꓗꓪ ꓟꓲꓽ ꓧꓳꓽ ꓣꓱꓽ ꓧꓳꓽ ꓣꓱꓽ ꓖꓶ ꓡ ꓟ ꓟꓲꓽ ꓟꓯꓻ ꓞꓳ ꓒꓯꓹ ꓗꓪ ꓐꓰ ꓘꓴ ꓜꓲ ꓞꓳ ꓔꓯ ꓮꓽ ꓔꓲꓸ ꓤ ꓗꓳ ꓡꓱ ꓠꓴꓽ ꓝꓸ ꓧꓪ ꓝꓸ ꓖꓶ ꓠꓲꓹ ꓫꓵˍ ꓟ ꓥ ꓡꓳ꓿ ꓠꓴ ꓣꓳ ꓬꓰ ꓑꓲꓸ ꓚꓰ ꓠꓴ ꓣꓳ ꓛꓲ ꓟ ꓢꓲ ꓔ ꓢꓲ ꓪꓰ ꓟ ꓑ ꓪꓴꓽ ꓑꓲꓸ ꓙ ꓓꓳ ꓪꓴꓸ ꓡꓳ ꓢ ꓟꓬ ꓖꓳ ꓟꓰ ꓢꓯꓼ ꓑꓲꓸ ꓕꓲ ꓟ ꓡꓯ ꓬꓲ ꓪꓴꓸ ꓕꓲ ꓣꓳ ꓣꓳ ꓮ ꓐ ꓓꓽ ꓟ ꓗꓳꓸ ꓕꓲ ꓛꓲ ꓗꓪ ꓐꓰ ꓟꓰ ꓢꓯꓼ ꓖꓶ ꓥꓳ ꓮ ꓐ ꓕꓲ ꓑ ꓤ ꓟꓸ ꓐ ꓓꓽ ꓟ ꓪꓴ ꓢꓲ ꓕꓲ ꓒ ꓐꓰ ꓕꓲ ꓡꓱ ꓐꓯ ꓡꓳ ꓣꓳ ꓢꓲ ꓔꓳ ꓡꓳ ꓒꓱ ꓘꓴ ꓜꓲ ꓞꓳ ꓗꓪ ꓟ ꓟꓲ ꓡꓳꓸ ꓒ ꓥ ꓡꓳ꓿ ꓠꓬꓲꓸ ꓠꓬꓲ ꓣꓳ ꓪꓽ ꓘꓴ ꓓꓴ ꓓꓽ ꓟ ꓗꓪ ꓶꓼ ꓘꓶꓽ ꓖꓶ ꓡ ꓠꓹ ꓟ ꓟꓸ ꓐ ꓓꓽ ꓟ ꓥ ꓡꓳ꓿ ꓮꓽ ꓘꓶꓸ ꓫꓸ ꓟꓳ ꓡꓰꓳ꓿ ꓣꓳ ꓠꓬꓲ ꓣꓳ ꓕꓲ ꓣꓳ ꓠꓬ ꓣꓳ ꓬꓲ ꓪꓴꓸ ꓟ ꓡꓲ ꓢꓴ ꓗꓴ ꓔꓲ ꓘꓴ ꓙꓳ ꓟꓸ ꓛꓲ ꓘꓹ ꓟꓲ ꓡꓳꓸ ꓒ ꓓꓽ ꓟ ꓣꓳ ꓟꓸ ꓒ ꓐꓬ ꓣꓳ ꓦ ꓥ ꓡꓳ꓿ ꓠꓬꓲꓸ ꓠꓬꓲ ꓣꓳ ꓔꓯ ꓪꓴ-ꓢ ꓐꓯ ꓘꓶ ꓶꓼ ꓤ ꓫꓱꓹ ꓤ ꓕꓱ ꓡꓱ ꓚ ꓖꓶ ꓟꓸ ꓖꓶ ꓡ ꓠꓹ ꓟ ꓥ ꓡꓳ꓿ ꓟꓸ ꓒ ꓔꓯ ꓮꓽ ꓘꓶꓸ ꓫꓸ ꓟꓳ ꓡꓳ꓿ ꓣꓳ ꓢ ꓣꓳ ꓕꓲ ꓣꓳ ꓣꓳ ꓟꓲ ꓡꓳꓸ ꓟꓸ ꓒ ꓜꓲ ꓡꓰ ꓟꓲ ꓡꓳꓸ ꓟꓸ ꓒ ꓜꓲ ꓡꓰ ꓥ ꓡꓳ꓿ ꓣꓳ ꓬꓲ ꓪꓴꓸ ꓟ ꓡꓲ ꓢꓴ ꓗꓴ ꓔꓲ ꓘꓴ ꓙꓳ ꓟꓸ ꓛꓲ ꓘꓹ ꓟꓲ ꓡꓳꓸ ꓒ ꓥ ꓡꓳ꓿ ꓠꓬꓲꓸ ꓠꓬꓲ ꓞꓹ ꓟ ꓮꓽ ꓙꓵ ꓐꓱ ꓶ ꓐꓲ ꓜꓲ ꓪꓽ ꓔꓯ ꓘꓴ ꓖꓶ ꓡ ꓠꓹ ꓟ ꓟꓸ ꓒ ꓥ ꓡꓳ꓿ ꓟꓸ ꓒ ꓔꓯ ꓮꓽ ꓘꓶꓸ ꓫꓸ ꓟꓳ ꓡꓳ꓿ ꓣꓳ ꓡꓲ ꓣꓳ ꓕꓲ ꓣꓳ ꓠꓬ ꓣꓳ ꓟꓲ ꓡꓳꓸ ꓟꓸ ꓒ ꓦꓯꓸ ꓔ ꓥ ꓡꓳ꓿ ꓣꓳ ꓒ ꓗꓹ ꓟꓳꓻ ꓪ ꓘꓴ ꓞꓳ ꓗꓪ ꓟ ꓟꓲ ꓡꓳꓸ ꓒ ꓟꓸ ꓒ ꓦꓯꓸ ꓔ ꓥ ꓡꓳ꓿ ꓠꓬꓲꓸ ꓠꓬꓲ ꓣꓳ ꓔꓯ ꓔꓲ ꓓꓴ ꓐꓱ ꓶ ꓖꓶ ꓓꓰꓽ ꓪꓽ ꓘꓴ ꓖꓶ ꓡ ꓠꓹ ꓟ ꓥ ꓖꓶ ꓤ ꓥ ꓟꓲ ꓢꓯꓼ ꓕꓲ ꓢꓲ ꓕꓱ ꓡꓱ ꓡ ꓖꓶ ꓟ ꓑꓶꓸ ꓓꓴ ꓟꓸ ꓒ ꓔꓯ ꓮꓽ ꓘꓶꓸ ꓫꓸ ꓟꓳ ꓡꓳ꓿ ꓣꓳ ꓮ ꓟꓶ ꓝꓮꓲ ꓕꓲ ꓣꓳ ꓠꓬ ꓪ ꓡ ꓖ ꓟꓲ ꓢꓲ ꓟꓸ ꓒ ꓔꓳꓸ ꓡꓰ ꓥ ꓡꓳ꓿ ꓣꓳ ꓪ ꓡ ꓖ ꓓꓴ ꓕꓲ ꓪꓴꓸ ꓛꓲ ꓟ ꓔꓯ ꓟꓲ ꓢꓲ ꓟꓲ ꓐꓲ ꓘꓶꓽ ꓗꓪ ꓐꓰ ꓧꓳꓽ ꓟꓶ ꓔꓬ ꓟ ꓟꓸ ꓒ ꓔꓳꓸ ꓡꓰ ꓥ ꓡꓳ꓿ ꓬꓲ ꓔꓬ ꓖꓴ ꓠꓬ ꓣꓳ ꓔ ꓖꓶ ꓬꓰ ꓐꓴ ꓥ ꓪꓴꓸ ꓒ ꓔꓯ ꓮꓽ ꓘꓶꓸ ꓫꓸ ꓟꓳ ꓟ ꓐꓯ ꓖꓴ ꓟꓽ ꓓ꓿ ꓬꓲ ꓠꓬꓲ ꓣꓳ ꓪꓽ ꓘꓴ ꓜꓲ ꓓꓴ ꓗꓪ ꓖꓪ ꓜꓴ ꓖꓪ ꓫꓱꓸ ꓖꓶ ꓡ ꓠꓹ ꓟ ꓓꓰꓽ ꓓ ꓟ ꓣꓳ ꓬꓲ ꓪꓴꓸ ꓟ ꓬꓰ-ꓢꓴ ꓖꓳ ꓓꓰꓽ ꓘꓴ ꓣꓴ ꓞꓳ ꓟ ꓚꓲ ꓘꓹ ꓣꓳ ꓖꓪ ꓜꓴ ꓖꓪ ꓫꓱꓸ ꓖꓶ ꓡ ꓢꓴ ꓐꓴ ꓕꓲ ꓑꓹ ꓤ ꓠꓬꓲ ꓔꓴ ꓖꓶ ꓙ ꓡꓯ ꓐꓰ ꓣꓳ ꓬꓲ ꓪꓴꓸ ꓟ ꓘꓴ ꓣꓴ ꓞꓳ ꓟ ꓚꓲ ꓘꓹ ꓬꓰ-ꓢꓴ ꓖꓳ ꓓꓰꓽ ꓘꓴ ꓣꓴ ꓞꓳ ꓖꓪ ꓜꓴ ꓥ ꓡꓳ ꓐꓰ ꓮꓽ ꓘꓶꓸ ꓫꓸ ꓟꓳ꓿